ꓮꓽ ꓙꓵ ꓔꓯ ꓧꓪ ꓧꓪ꓿ ꓠꓬꓲꓸ ꓠꓬꓲ ꓟ ꓓꓳꓽ ꓔꓯ RVA ꓡꓲ ꓢꓴ ꓢꓯꓼ ꓗꓪ ꓐꓰ ꓐꓯ ꓐꓶ ꓩꓴ ꓡ ꓥꓳ꓿ ꓠꓬꓲꓸ ꓠꓬꓲ ꓟ ꓓꓳꓽ ꓐꓴ ꓠꓬ ꓬꓲ ꓘꓳꓼ 50 ꓘꓳꓼ ꓘꓴꓽ ꓗꓪ ꓦ ꓐ ꓟꓵꓽ ꓗꓪ ꓞꓳ ꓤ ꓧꓳꓽ ꓢꓲ ꓙꓰ ꓠꓹ ꓟ ꓟꓬꓱꓽ ꓐꓱ ꓶ ꓐꓬꓱ ꓦꓲ ꓫꓵꓸ ꓢꓴ ꓡꓲ ꓣꓳ ꓔꓯ ꓠꓻ ꓢ ꓙꓳ ꓡꓰ ꓢꓲ ꓔ ꓟ ꓓꓳ꓿ ꓝꓴꓲ ꓟꓽ ꓙꓳ ꓙꓳ ꓟꓬꓱꓽ ꓠꓽ ꓗꓷ ꓪ ꓡꓰ ꓟ ꓟꓬꓽ ꓟ MOU ꓟꓬꓱꓽ ꓬꓰ ꓢꓴ ꓕꓲ ꓔꓴ ꓣꓳ ꓟꓽ ꓞꓲ ꓘꓴꓽ ꓗꓪ 50 ꓣꓳ ꓟꓽ ꓞꓲ ꓠꓬ ꓟꓬꓱꓽ ꓟꓶ ꓡꓰꓳ ꓐꓰ ꓐꓯ ꓟ ꓓꓳ꓿ ꓟꓬꓲ ꓚꓲ ꓠꓸ ꓢ ꓢꓲ ꓠꓽ ꓟꓬꓲ ꓚꓲ ꓠꓸ ꓡꓳ ꓒꓱ ꓗꓪ ꓮꓽ ꓟꓲ ꓠꓽ ꓠꓬꓲ ꓠꓬꓲ ꓕꓯ ꓢꓲꓽ ꓫꓬ ꓟ ꓟꓲ ꓞꓲ ꓔꓯ ꓪꓽ ꓘꓴ ꓔꓲ ꓟ ꓐꓰ ꓔꓲ ꓒ ꓐꓴ ꓪꓴꓽ ꓘꓶꓽ ꓗꓷ ꓔ ꓟ ꓔꓯ ꓝꓲ ꓟꓶ ꓓꓴ ꓟꓲ ꓢ ꓬꓰ ꓟ ꓓꓳ꓿ ꓡ ꓫꓳ ꓐꓰ ꓔꓯ ꓠꓲ ꓑꓲ ꓕꓸ ꓢꓴ ꓙ ꓗꓴ ꓕꓽ ꓟ ꓪꓴꓸ ꓔꓲ ꓬꓰ ꓟ ꓗꓪ ꓟꓳꓻ ꓓꓴ ꓕꓯ ꓡꓯꓽ ꓘꓳ ꓗꓷ ꓢꓲ ꓢ ꓣꓳ ꓠꓻ ꓓꓴ ꓓꓴ ꓡꓰ ꓟ ꓓꓳ ꓐꓴ ꓥ ꓡꓳ꓿ ꓠꓬꓲꓸ ꓠꓬꓲ ꓟ ꓓꓳ ꓫꓴ ꓐꓴ ꓔꓯ ꓚ ꓢꓲ ꓐꓯ ꓟꓴ ꓗꓷ ꓩꓴ ꓡ ꓥꓳ꓿ ꓮ-ꓟꓰ-ꓣꓲ-ꓗꓷ ꓠꓻ ꓢ ꓠꓬ ꓬꓲ ꓘꓳꓼ 50 ꓘꓳꓼ ꓘꓴꓽ ꓗꓪ ꓞꓳ ꓤ ꓐꓴ ꓔꓯ ꓦ ꓐ ꓟꓵꓽ ꓗꓪ ꓧꓳꓽ ꓔꓯ ꓙꓰ ꓟ ꓮ-ꓔꓯ-ꓟꓲ 2 ꓟꓲ ꓫꓵꓽ ꓗꓪ ꓬꓲ ꓪꓴꓸ ꓕꓲ ꓧꓪꓹ ꓙꓰ ꓟ ꓐꓬꓱꓽ ꓦꓲ ꓫꓵꓸ ꓢꓴ ꓐꓴ ꓔꓯ 403 ꓠꓬꓲ ꓠꓻ ꓕꓲ ꓠꓬꓲ ꓕꓯ ꓐꓯ ꓑꓶ ꓗꓷꓳ꓿ ꓐꓬꓱꓽ ꓦꓲ ꓫꓵꓸ ꓢꓴ ꓐꓴ ꓠꓬ ꓣꓲ ꓪꓯꓼ-ꓢ-ꓟꓯ꓾ ꓪꓲ-ꓔ ꓗ-ꓡꓳ-ꓪ꓾ ꓘꓵꓽ-ꓢꓲ-ꓔꓲ-ꓠ ꓘꓳ-ꓛ ꓐꓰ ꓙꓽ-ꓣꓯ-ꓟꓲ ꓦꓯ-ꓢꓯ ꓐꓴ ꓥ ꓡꓳ꓿ ꓜꓴꓻ ꓖꓳ ꓟ ꓗꓪ ꓙꓽ-ꓣꓯ-ꓟꓲ ꓦꓯ-ꓢꓯ ꓕꓲ ꓣꓳˍ ꓡꓰ ꓗ-ꓠꓰ-ꓓ ꓗꓴꓷꓼ ꓢꓴ ꓥ ꓢꓲ ꓠꓱꓸ ꓐꓯꓼ ꓢ ꓣꓳ ꓠꓬ ꓮ-ꓟꓰ-ꓣꓲ-ꓗꓷ ꓗꓴꓷꓼ ꓢꓴ ꓐꓴ ꓥ ꓡꓳ ꓐꓰ ꓢꓲ ꓪꓽ ꓡꓳ꓿ ꓬꓲ ꓪꓽ ꓐꓴ ꓗꓪ ꓘꓵꓽ-ꓢꓲ-ꓔꓲ-ꓠ ꓗꓳ-ꓛ ꓠꓬ ꓦ ꓐ ꓟꓵꓽ ꓗꓪ ꓙꓲ ꓓꓴ ꓐꓱ ꓶ ꓟꓬꓱꓽ ꓗꓷ ꓔ ꓟ ꓟꓶ ꓢꓴ ꓬꓲ ꓪꓴꓸ ꓟ ꓤ ꓟꓶ ꓤ ꓐꓬꓱꓽ ꓦꓲ ꓫꓵꓸ ꓢꓴ ꓒꓬꓱꓼ ꓡ ꓗꓷ ꓢꓲ ꓪꓲ-ꓔ ꓗ-ꓡꓳ-ꓪ ꓥ ꓟꓲ ꓬꓲ ꓪꓴꓸ ꓟ ꓧꓪ ꓠꓯꓸ ꓫꓵ ꓐꓬꓱꓽ ꓦꓲ ꓫꓵꓸ ꓢꓴ ꓒꓬꓱꓼ ꓡ ꓡꓳ꓿ ꓬꓲ ꓪꓽ ꓐꓴ ꓠꓬ 2024 ꓘꓳꓼ 11 ꓦ ꓕꓯ ꓟꓲ ꓠꓯ ꓕꓱ ꓟ ꓗꓪ ꓐꓰ ꓓꓳ ꓙꓰ ꓠꓹ ꓟ ꓙ ꓗꓷ ꓔ ꓡꓳ꓿ ꓐꓬꓱꓽ ꓦꓲ ꓫꓵꓸ ꓢꓴ ꓐꓴ ꓠꓬ ꓦ ꓐ ꓟꓵꓽ ꓗꓪ ꓟꓽ ꓬꓯꓼ ꓙꓰ ꓥ ꓟꓲ ꓬꓲ ꓪꓽ ꓗ ꓠꓯꓸ ꓡ ꓟ ꓐꓬꓱꓽ ꓦꓲ ꓫꓵꓸ ꓢꓴ ꓐꓴ ꓦ ꓐ ꓟꓵꓽ ꓗꓪ ꓬꓯꓼ ꓙꓰ ꓐ ꓡ ꓠꓹ ꓟ ꓐꓱ ꓶ ꓙ ꓖꓴ ꓫꓬꓹ ꓖꓶ ꓓꓴ ꓥꓳ ꓐꓰ ꓢꓲ ꓪꓽ ꓡꓳ꓿ ꓕꓯꓹ ꓟꓵꓽ ꓗꓪ ꓟꓬꓱꓽ ꓬꓰ ꓟ ꓗꓪ ꓐꓰ ꓠꓽ ꓗꓷ ꓪ ꓡꓰ ꓟ ꓟꓬꓽ ꓟ MOU ꓟꓬꓱꓽ ꓬꓰ ꓢꓴ 1060 ꓣꓳ ꓘꓴꓽ ꓗꓪ 50 ꓣꓳ ꓟꓽ ꓞꓲ ꓟꓬꓱꓽ ꓟꓶ ꓡꓰꓳ ꓐꓰ ꓕꓯꓹ ꓗꓴꓷꓼ ꓗꓪ ꓛꓲ ꓬꓰ ꓟ ꓟꓬꓽ ꓟ ꓟꓬꓱꓽ ꓬꓰ ꓢꓴ ꓐꓴ ꓔꓯ ꓬꓲꓻ ꓙ ꓖꓶ ꓔꓬ ꓟ MHAC ꓚꓴ ꓗꓪ ꓐꓰ ꓢꓲ ꓪꓽ ꓡꓳ꓿ ꓗꓳ ꓗꓷ ꓟ 23 ꓠꓬꓲ ꓕꓯ ꓕꓯꓹ ꓗꓴꓷꓼ ꓟ ꓦ ꓛꓬꓲ ꓡꓳ ꓒꓱ ꓘꓯ ꓗꓴ ꓟꓬꓱꓽ ꓬꓰ ꓖꓴ ꓗꓪ ꓟꓬꓱꓽ ꓬꓰ ꓔꓬ ꓟ ꓟꓬꓽ ꓟ ꓟꓬꓱꓽ ꓬꓰ ꓢꓴ ꓐꓴ ꓔꓯ ꓮꓸ ꓫꓵ ꓢꓷꓸ ꓝꓲˍ ꓟ ꓟꓽ ꓚꓳ ꓚꓳ ꓝꓴꓲ ꓟꓽ ꓚꓳ ꓚꓳ ꓟꓬꓱꓽ ꓗꓪ ꓐꓰ ꓠꓽ ꓗꓷ ꓝꓲˍ ꓟ ꓥ ꓢꓲ ꓮ ꓟꓶ ꓗꓪ ꓠꓬ ꓟꓬꓱꓽ ꓠꓽ ꓗꓷ ꓪ ꓡꓰ ꓢꓴ ꓐꓴ ꓘꓴꓽ ꓗꓪ ꓐꓰ 50 ꓣꓳ ꓟꓽ ꓞꓲ ꓔꓲ ꓠꓬꓲꓽ ꓬꓲ ꓫꓵꓽ ꓟꓶ ꓡꓰ ꓠꓹ ꓟ ꓬꓲꓻ ꓙ ꓖꓶ ꓗꓷꓳ ꓐꓰ ꓢꓷ ꓪ ꓡꓳ꓿ MHAC ꓜꓴ ꓗꓪ ꓐꓰ ꓟꓬꓽ ꓟ ꓟꓬꓱꓽ ꓬꓰ ꓢꓴ ꓟꓬꓱꓽ ꓝꓮꓲ ꓕꓲ ꓟ ꓟꓶ ꓡꓰ ꓠꓹ ꓟ ꓐꓱ ꓶ ꓟꓬꓽ ꓟ ꓮ-ꓙꓬꓲ-ꓢꓲ ꓔꓯ ꓓꓰꓽ ꓓꓰꓽˍ ꓟ ꓥ ꓡꓳ꓿ ꓕꓯ ꓮ ꓢꓳ ꓬ ꓟꓬꓱꓽ ꓬꓰ ꓢꓴ ꓐꓴ ꓚꓴ ꓔꓯ ꓟꓳꓼ ꓫꓵꓽ ꓪꓴ ꓔꓲ ꓫꓸ ꓔꓱꓹ ꓖꓽ ꓟ ꓜꓴ ꓗꓪ ꓐꓰ ꓙꓲ ꓪꓽ ꓜꓴ ꓢꓴ ꓐꓴ ꓥ ꓟꓲ ꓠꓲꓸ ꓐꓯꓼ ꓗꓴꓷꓼ ꓗꓪ ꓝꓳ ꓟꓬꓱꓽ ꓬꓰ ꓡ ꓢꓴ ꓐꓴ ꓐꓱ ꓶ ꓬꓲꓼ ꓙ ꓗꓷ ꓔꓬ ꓡꓳ꓿ ꓬꓲꓻ ꓪꓽ ꓐꓴ ꓡꓰ ꓬꓲꓻ ꓙ ꓗꓷ ꓕꓯ MOU ꓟꓬꓱꓽ ꓬꓰ ꓢꓴ 50 ꓣꓳ ꓟꓽ ꓞꓲ ꓠꓬ ꓟꓬꓱꓽ ꓝꓮꓲ ꓕꓲ ꓟ ꓟꓶ ꓡꓰ ꓢꓲ ꓠꓱꓸ ꓐꓯꓼ ꓮ-ꓙꓬꓲ-ꓢꓲ ꓐꓴ ꓡꓰ ꓙꓲ ꓞꓹ ꓟ ꓟꓬꓱꓽ ꓟ ꓪ ꓡꓰ ꓢꓴ ꓐꓴ ꓐꓱ ꓶ ꓚ ꓢꓲ ꓬꓲꓻ ꓙ ꓗꓷ ꓓꓴ ꓥꓳ ꓐꓰ ꓢꓷ ꓪ ꓡꓳ꓿ 4 ꓦ ꓟ 4 ꓠꓬꓲ 2023 ꓘꓳꓼ ꓮ ꓟꓲ ꓠꓯ ꓫꓵꓽ ꓙꓵꓹ ꓕꓯ ꓗꓷ ꓛꓲ ꓗꓴꓷꓼ ꓫꓴ ꓟꓬꓱꓽ ꓙꓲ ꓠꓸ ꓡꓳ ꓒꓱ ꓢꓯꓸ ꓗꓳ ꓡ ꓐꓯ ꓪꓽ ꓘꓴ ꓦꓲ ꓗꓪ ꓔꓲ ꓒ ꓐꓴ ꓡꓰ ꓠꓻ ꓢꓴ ꓒꓬꓽ ꓢꓴ ꓐꓴ ꓔꓯ ꓟꓲ ꓞꓶꓻ ꓟꓲ ꓖꓶ ꓓꓴ ꓔꓯ ꓪꓽ ꓘꓴ ꓔꓲ ꓖꓶ ꓗꓷꓳ꓿ ꓟꓬꓱꓽ ꓙꓲ ꓠꓸ ꓢ ꓢꓲ ꓠꓽ ꓗꓪ ꓪꓴ-ꓢ ꓟꓬꓱꓽ ꓟꓬ ꓔꓬ ꓟ ꓔꓲ ꓒ ꓓꓽ ꓐꓴ ꓐꓲ ꓔꓲ ꓒ ꓐꓴ ꓡꓰ ꓬꓲꓼ ꓗꓷ ꓟ ꓥ ꓡꓳ꓿ ꓟꓲ ꓢ ꓪꓽ ꓘꓴˍ ꓟ ꓗꓪ ꓔꓲ ꓒ ꓓꓯ ꓗ ꓓꓲ ꓠꓯ ꓛꓬ ꓢꓲ ꓟ ꓐꓳ ꓡꓰ ꓟꓬꓱꓽ ꓢ ꓕꓱ ꓟ ꓠꓬ ꓟꓲ ꓞꓶꓻ ꓐꓴ ꓔꓯ ꓶꓼ ꓥꓳ ꓙꓱ ꓪꓽ ꓘꓴ ꓖꓶ ꓔꓲ ꓖꓶˍ ꓟ ꓡꓰ ꓟꓽ ꓞꓲ ꓔꓲ ꓒ ꓐꓴ ꓬꓲ ꓪꓽ ꓔꓲ ꓒ ꓙꓴ ꓪꓽ ꓘꓳ ꓣꓴˍ ꓕꓯ ꓪꓴ-ꓢ ꓟꓲꓽ ꓙ ꓞꓳ ꓤ ꓟꓲꓽ ꓙ ꓗꓪ ꓪꓵꓽ ꓗꓷ ꓟ ꓪꓵꓽ ꓘꓶꓽ ꓐꓴ ꓔꓯ ꓝꓮꓲ ꓕꓲ ꓧꓪꓹ ꓬꓰˍ ꓟ ꓝꓲ ꓟꓶ ꓓꓴ ꓟꓲ ꓢ ꓥ ꓡꓳ꓿ ꓘꓴ ꓜꓲ ꓞꓳ ꓢꓲ ꓤ ꓐꓴ ꓥ ꓟꓲ ꓚꓲ ꓛꓬ ꓔꓲ ꓒ ꓐꓴ ꓐꓱ ꓶ ꓪꓽ ꓘꓴ ꓚ ꓖꓶ ꓠꓽ ꓔ ꓟ ꓦꓬꓼ ꓠꓬꓲˍ ꓟꓲ ꓥ ꓡꓳ ꓐꓰ ꓐꓯ ꓗꓷꓳ꓿ ꓟꓲ ꓞꓶꓻ ꓔꓯ ꓪꓽ ꓘꓴˍ ꓟ ꓬꓲ ꓔꓶ ꓙꓳ ꓠꓬ ꓖꓳ ꓓꓱ ꓔꓲꓹ ꓗꓷ ꓢꓲ ꓠꓬꓲ ꓪꓴ-ꓢ ꓤ ꓠꓱ ꓒꓬꓱꓼ ꓡ ꓟ ꓐꓰ ꓢꓲꓽ ꓫꓬ ꓟ ꓦ ꓪꓴ-ꓢ ꓗꓪ ꓐꓰ ꓡꓯꓼ ꓫꓴ ꓔꓯ ꓘꓳ ꓣꓴ ꓟꓶˍ ꓟ ꓦꓬꓼ ꓠꓬꓲ ꓥ ꓡꓳ꓿ ꓔꓲ ꓒ ꓐꓴ ꓠꓬ ꓟꓷꓽ ꓠꓷꓹ ꓝꓸ ꓢꓴ ꓐꓴ ꓥ ꓡꓳ ꓐꓯ ꓟ ꓔꓯ ꓢꓷꓸ ꓠꓹ ꓟ ꓟꓲ ꓞꓶꓻ ꓔꓯ ꓶꓼ ꓥꓳ ꓙꓱ ꓪꓽ ꓘꓴ ꓔꓲ ꓔ ꓟ ꓥ ꓡꓳ꓿ ꓔꓲ ꓒ ꓐꓴ ꓠꓬ ꓘꓴ ꓜꓲ ꓞꓳ ꓐꓰ ꓙꓲ-ꓢꓴ ꓢꓲ ꓤ ꓐꓴ ꓔꓯ ꓮ ꓕꓯˍ ꓟꓲ ꓢꓲ ꓒ ꓬꓰ-ꓢꓴ ꓮ ꓡꓲ ꓐꓰ ꓧꓳꓽ ꓣꓱꓽ ꓠꓹ ꓟ ꓔꓯ ꓪꓵꓽ ꓘꓶꓽ ꓗꓷ ꓔ ꓟ ꓥ ꓡꓳ꓿ 2023 ꓘꓳꓼ 4 ꓦ 4 ꓠꓬꓲ ꓠꓯꓼ 19 ꓐꓶꓽ ꓞꓲ ꓕꓯ ꓡ ꓫꓳ ꓐꓰ ꓔꓯꓹ ꓠꓲ ꓑꓲ ꓕꓽ ꓢꓴ ꓙ ꓖꓴ ꓔ ꓟ ꓡꓳ ꓔ ꓗꓴ ꓕꓶꓸ ꓐꓶꓽ ꓗꓪ ꓟ ꓪꓴꓸ ꓔꓲ ꓬꓯꓼ ꓟ ꓗꓪ ꓟꓳꓻ ꓓꓳ ꓕꓯ ꓡꓯꓽ ꓘꓳ ꓗꓷꓳ ꓐꓰ ꓢꓷ ꓪ ꓡꓳ꓿ ꓤ ꓟꓳ ꓠꓽ ꓔ ꓟ ꓙ ꓖꓴ ꓪꓴꓸ ꓔꓲ ꓬꓯꓼ ꓟ ꓗꓪ ꓢꓲ ꓢꓲ ꓕꓳ ꓢꓲ ꓠꓽ ꓔ ꓟ ꓔꓳꓸ ꓐꓰ ꓢꓯꓼ ꓗꓷ ꓔꓯ ꓟꓳꓻ ꓓꓳ ꓕꓲ ꓒ ꓡꓰ ꓕꓯ ꓗꓷ ꓟ ꓥ ꓢꓲ ꓔꓳꓸ ꓐꓰ ꓢꓯꓼ ꓗꓷ ꓕꓯ ꓢꓲ ꓗꓪ ꓔꓬ ꓟ ꓤ ꓑ ꓤ ꓢ ꓣꓳ ꓐꓰ ꓤ ꓟꓶ ꓤ ꓕꓲ ꓣꓳ ꓘꓴ ꓗꓪ ꓤ ꓑ ꓤ ꓠꓬꓲ ꓣꓳ ꓐꓰ ꓤ ꓟꓶ ꓤ ꓕꓲ ꓣꓳ ꓠꓻ ꓓꓴ ꓓꓴ ꓡꓰ ꓗꓳꓹ ꓐꓰ ꓢꓲ ꓪꓽ ꓡꓳ꓿ ꓫꓵꓻ ꓪꓴꓸ ꓕꓱ ꓟ ꓗꓪ ꓠꓻ ꓓꓴ ꓓꓴ ꓡꓰ ꓢꓴ ꓐꓴ ꓔꓯ ꓡ ꓫꓳ ꓡꓳ ꓒꓱ ꓗꓪ ꓟ ꓬꓲꓻ ꓙ ꓢꓴ ꓜꓴ ꓡꓰ ꓡ ꓫꓳ ꓠꓯꓸ ꓞꓲꓼ ꓦꓲ ꓓꓽ ꓟ ꓗꓪ ꓧꓳꓽ ꓔꓯ ꓙꓰ ꓗꓷ ꓢꓲ ꓠꓬꓲ ꓠꓻ ꓫꓬꓻ ꓗꓷ ꓔꓬ ꓡꓳ꓿ ꓔꓳꓹ ꓑꓰꓸ ꓢꓯꓼ ꓗꓷ ꓔꓯ ꓕꓯ ꓗꓷ ꓟ ꓟꓳꓽ ꓓꓳ ꓬꓲ ꓢꓲ ꓒꓽ ꓥ ꓟꓲ ꓟꓽ ꓔꓶꓸ ꓙꓲ ꓙꓲ ꓡ ꓫꓳ ꓠꓯ ꓞꓲ ꓦꓲ ꓗꓪ ꓞꓲ ꓬꓰ ꓗꓪ ꓞꓲ ꓣꓱꓽ ꓞꓹ ꓟ ꓔꓯ ꓗꓽ ꓢꓲ ꓬꓲꓻ ꓙ ꓗꓷ ꓗꓳꓹ ꓐꓰ ꓢꓲ ꓪꓽ ꓡꓳ꓿ ꓠꓽ ꓠꓹ ꓢꓯꓼ ꓖꓶ ꓔꓬ ꓢꓴ ꓮꓽ ꓙꓵ ꓔꓯ ꓮꓽ ꓘꓶꓻ ꓫꓸ ꓟꓳ ꓪ꓿ ꓥꓪ ꓠꓬ ꓢꓲ ꓢꓲ ꓡꓬ ꓗꓴ ꓢꓲ ꓟꓲ ꓥ ꓡꓳ꓿